ꓙꓲ-ꓢꓴ ꓧꓪ ꓧꓪ꓾ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ ꓠ ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲꓽ ꓐꓳ ꓐꓰ ꓪꓰ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓕꓲ ꓠꓬꓲ ꓡꓰ ꓕꓲ ꓠꓬꓲ ꓟ RVA ꓡꓲ-ꓢꓴ ꓢꓯꓼ ꓙꓴ ꓔꓯ ꓠꓽ ꓠꓹ ꓢꓯꓼ ꓖꓶ ꓔꓬ ꓟ ꓬꓲꓼ ꓤ ꓠꓬꓲ ꓤ ꓐꓴ ꓮꓽ ꓙꓵ ꓧꓪ ꓧꓪ ꓥ ꓡ꓿ ꓠꓬꓲ ꓠꓬꓲ ꓠꓽ ꓢ ꓠꓬꓲ ꓗꓪ ꓣꓳ ꓐꓴ ꓐꓹ ꓙ ꓪ ꓟ ꓠꓬ ꓢꓲ ꓫꓸ ꓕꓳ ꓶ ꓔꓱꓹ ꓕ ꓟ ꓢꓲ ꓫꓸ ꓕꓳ ꓶ ꓗꓪ ꓟ ꓡꓳ ꓒꓱ ꓙꓱ ꓟꓲ ꓠꓯ ꓡ ꓞꓳ ꓞꓳ ꓙꓳ ꓙꓱ ꓐꓰ ꓟꓴ ꓗꓪ ꓡ ꓫꓴ ꓒꓴ ꓥ ꓡꓳ꓿ ꓓꓽ ꓪꓴ ꓬꓲ ꓪꓴꓸ ꓕꓲ ꓗꓪ ꓠꓬ ꓠꓬꓲ ꓠꓬꓲ ꓟ ꓢꓲ ꓫꓸ ꓕꓳ ꓶ ꓝꓲ ꓔꓯ ꓒꓳ-ꓡꓳ ꓬꓰ ꓟꓲ ꓡꓰ ꓔꓱꓹ ꓕ ꓟ ꓖꓴ ꓒꓴ ꓡ ꓥꓳ꓿ ꓢꓲ ꓒꓽ ꓬꓰ-ꓢꓴ ꓙꓲ-ꓢꓴ ꓠꓬ ꓟ-ꓕ ꓔꓯ ꓢꓴ ꓔꓯ ꓬꓲꓻ ꓙ ꓟ ꓟꓲꓽ ꓬꓰ ꓔꓬ ꓟ ꓪꓴꓸ ꓠꓬꓲ ꓬꓲ ꓠꓬ ꓟꓽ ꓙꓲ ꓟꓽ ꓐꓯ ꓔ ꓥ ꓟꓲ ꓬꓲ ꓔꓯ ꓮꓽ ꓘꓶꓸ ꓛꓲ ꓙꓽ ꓫꓸ ꓔꓬ ꓟ ꓠꓲꓹ ꓟ ꓙꓳˍ ꓟ ꓔꓯ ꓗꓳ ꓡꓱ ꓟꓽ ꓬꓰ ꓠꓹ ꓟ ꓐꓱ ꓐꓯ ꓖꓶ ꓔ ꓟ ꓟꓲ ꓥ ꓡꓳ꓿ ꓮꓽ ꓙꓵ ꓢꓴ ꓔꓯ ꓧꓪ ꓧꓪ ꓠꓬꓲꓸ ꓠꓬꓲ ꓗꓪ ꓪꓴꓽ ꓠꓹ ꓟ ꓢꓲ ꓫꓬ ꓕꓳ ꓠꓬ ꓡꓴꓽ ꓘꓹ ꓕꓳ 10 ꓕꓱ 38 ꓝꓲꓸ ꓗꓪ ꓐꓰ 42 ꓝꓲꓸ ꓗꓪ ꓛꓲ ꓪꓴꓸ ꓢꓲ ꓥꓳ꓿ ꓬꓰ-ꓢꓴ ꓐꓰ ꓬꓲ ꓚꓳ ꓒꓯꓹ ꓐꓴ ꓠꓬ ꓘꓹ ꓕꓲ ꓘꓹ ꓗꓪ ꓫꓱꓽ ꓛꓲ ꓬꓰˍ ꓡꓳ꓿ ꓖꓳ ꓗꓪ ꓟ-ꓕ ꓟꓲ ꓔ ꓢꓴ ꓤ ꓟꓶ ꓤ ꓕꓲ ꓣꓳ ꓡꓰ ꓬꓰ-ꓢꓴ ꓔꓯ ꓬꓲ ꓦꓲ ꓗꓪ ꓘꓳꓹ ꓣꓴˍ ꓡꓳ꓿ ꓟ-ꓕ ꓬꓲ ꓠꓵ ꓟ ꓟ-ꓡꓲ ꓟꓲ ꓔ ꓢꓴ ꓕꓲ ꓣꓳ ꓠꓬ ꓬꓰ-ꓢꓴ ꓟꓲꓽ ꓙꓬ ꓗꓪ ꓠꓬꓲꓸ ꓠꓸ ꓢꓲ ꓬꓲ ꓐꓯ ꓘꓶꓽ ꓔꓯ ꓠ ꓠꓹ ꓡꓳ꓿ ꓖꓳ ꓡꓱ ꓥ ꓟꓲ ꓟ-ꓕ ꓠꓽ ꓟꓲꓽ ꓟꓬꓽ ꓟ ꓗꓪ ꓐꓰ ꓠꓲꓹ ꓟ ꓢꓴ ꓔꓴ ꓡ ꓢꓲ ꓬꓰ-ꓢꓴ ꓔꓯ ꓡ ꓢꓲ ꓢꓲ ꓒꓽꓳ꓾ ꓥꓪ ꓠꓬꓲ ꓟ ꓠꓬ ꓥꓪ ꓕꓲ ꓣꓳ ꓔꓯˍ ꓡꓰ ꓣꓱꓽ ꓙ ꓟꓲꓽ ꓣꓱꓽ ꓔꓬ ꓝꓲˍ ꓟ ꓠꓴ ꓥꓪ ꓔꓯ ꓟꓽ ꓫꓱꓸ ꓤˍ ꓡ꓿ ꓬꓲ ꓥꓪ ꓔꓯ ꓬꓲꓻ ꓙ ꓡ ꓠꓹ ꓟ ꓐꓯ ꓖꓶ ꓐꓯˍ ꓡꓳ꓿ ꓢꓲ ꓒꓽ ꓠꓽ ꓬꓲ ꓔꓯ ꓒꓳꓹ ꓖꓶ ꓢꓲ ꓟ-ꓕꓺꓳ꓾ ꓟ-ꓕꓺꓳ꓾ ꓠꓴ ꓠꓬ ꓟꓲꓽ ꓮꓽ ꓟꓬꓹ ꓫꓵꓽ ꓟ ꓪꓴꓸ ꓠꓬꓲ ꓙꓽ ꓫꓸ ꓔꓬ ꓐꓷˍ꓿ ꓖꓳ ꓡꓱ ꓥ ꓟꓲ ꓟꓽ ꓙꓳ ꓟꓽ ꓓ ꓟ ꓠꓽ ꓕꓲ ꓫꓵꓽˍ ꓡꓰ ꓙꓳˍ ꓡꓳ꓿ ꓟ-ꓡꓲ ꓠꓬ ꓟꓬꓽ ꓠꓬꓲ ꓙꓲˍ ꓟ ꓖꓳ ꓕꓲ ꓐꓱ ꓔꓯ ꓢꓲ ꓣꓳ ꓗꓷˍ ꓠꓬꓲ ꓬꓲ ꓔꓯˍ ꓐꓰ ꓣꓴ ꓔꓯꓹ ꓙꓰ ꓟꓽ ꓓ ꓐꓰ ꓐꓯˍ ꓡꓳ꓿ ꓮ ꓟꓶ ꓪꓴꓽ ꓗ ꓟ ꓠꓬ ꓪꓴ-ꓢ ꓬꓲ ꓶꓼ ꓓꓳ ꓫꓱꓹ ꓓꓳ ꓗꓪ ꓐꓰ ꓥ ꓡꓳ꓿ ꓠꓬꓲꓸ ꓠꓬꓲ ꓢꓲꓽ ꓫꓬ ꓕꓳ ꓶ ꓗꓪ ꓣꓳ ꓙꓲ-ꓢꓴ ꓢꓲ ꓤ ꓐꓴ ꓔꓯ ꓢꓲ ꓒꓽ ꓬꓰ-ꓢꓴ ꓙꓲ-ꓢꓴ ꓠꓬ ꓟ-ꓕ ꓐꓰ ꓟ-ꓡꓲ ꓚꓱꓹ ꓔꓯ ꓮ ꓡꓲ ꓐꓰ ꓔꓯ ꓢꓳ ꓠꓹ ꓟ ꓐꓱ ꓟꓸ ꓖꓶ ꓔ ꓟ ꓟꓲ ꓥ ꓡꓳ꓿ ꓟ-ꓕ ꓜꓶꓻ ꓠꓯꓸꓼ ꓗꓪ ꓬꓲ ꓠꓬ ꓕꓲ ꓠꓬꓲ ꓕꓲ ꓠꓬꓲ ꓟꓲꓽ ꓬꓰ ꓢꓲ ꓠꓬꓲ ꓞꓳ ꓙꓳ ꓢꓴ ꓥ ꓟ ꓐꓰ ꓬꓲ ꓠꓬ ꓢꓴ ꓔꓯ ꓮꓽ ꓘꓶꓸ ꓛꓲ ꓬꓲꓻ ꓙ ꓢꓴˍ ꓟꓲ ꓥ ꓡꓳ꓿ ꓖꓳ ꓡꓱ ꓥ ꓟꓲ ꓟ-ꓡꓲ ꓠꓬ ꓢꓲ ꓒꓽ ꓟꓲꓽ ꓙꓬ ꓗꓪ ꓡ ꓢꓲ ꓠꓬꓲ ꓢꓲ ꓒꓽ ꓬꓰ-ꓢꓴ ꓙꓲ-ꓢꓴ ꓐꓯ ꓘꓶꓽ ꓔꓯ ꓠ ꓠꓹ ꓢꓴ ꓪꓽ ꓘꓴ ꓢꓴ ꓡꓳꓸ ꓟꓳꓻ ꓪ ꓓꓻˍ ꓟ ꓟꓲ ꓥ ꓡꓳ꓿ ꓢꓲ ꓒꓽ ꓬꓰ-ꓢꓴ ꓙꓲ-ꓢꓴ ꓠꓬ ꓟ-ꓕ ꓔꓯ ꓢꓴ ꓔꓯ ꓬꓲꓻ ꓙ ꓟ ꓟꓲꓽ ꓬꓰ ꓔꓬ ꓟ ꓪꓴꓸ ꓠꓬꓲ ꓬꓲ ꓠꓬ ꓟꓽ ꓙꓲ ꓟꓽ ꓐꓯ ꓔ ꓥ ꓟꓲ ꓬꓲ ꓔꓯ ꓮꓽ ꓘꓶꓸ ꓛꓲ ꓙꓽ ꓫꓸ ꓔꓬ ꓟ ꓠꓲꓹ ꓟ ꓙꓳˍ ꓟ ꓔꓯ ꓖꓳ ꓡꓱ ꓟꓽ ꓬꓰ ꓠꓹ ꓟ ꓐꓱ ꓐꓯ ꓖꓶ ꓔ ꓟ ꓟꓲ ꓥ ꓡꓳ꓿ ꓕꓱ ꓡꓱ ꓐꓰ ꓬꓲ ꓠꓬ ꓬꓲ ꓪꓽ ꓦꓲ ꓗꓪ ꓡ ꓢꓴ ꓢꓲ ꓒꓽ ꓬꓰ-ꓢꓴ ꓙꓲ-ꓢꓴ ꓔꓯ ꓜꓽ ꓓꓴ ꓓꓳ ꓓꓴ ꓖꓶ ꓜꓽ ꓠꓹ ꓟ ꓐꓱ ꓟꓬꓽ ꓟꓬꓹ ꓛꓲ ꓢꓯꓼ ꓕꓳ ꓔꓬ ꓟ ꓔꓯ ꓡꓳꓸ ꓟꓳꓻ ꓪ ꓓꓻˍ ꓟ ꓟꓲ ꓥ ꓡꓳ꓿ ꓢꓲꓽ ꓫꓬ ꓢꓴ ꓐꓴ ꓡꓰ ꓐꓯ ꓔ ꓟ ꓐꓯ ꓘꓶꓽ ꓙꓳˍ ꓟ ꓟꓲ ꓥ ꓡꓳ꓿ ꓠꓴ ꓥꓪ ꓠꓬ ꓪꓴ-ꓢ ꓐꓱ ꓶ ꓟꓬꓽ ꓟꓬꓹ ꓛꓲ ꓢꓯꓼ ꓕꓴ ꓗꓷˍ ꓥ ꓟꓲ ꓦ ꓕꓲ ꓒꓳꓹ ꓗꓪ ꓪꓴ-ꓢ ꓐꓰ ꓙꓻ ꓡꓯꓽ ꓧꓳˍ ꓟ ꓪꓽ ꓘꓴˍ ꓟ ꓟꓽ ꓙꓳˍ ꓠꓬ ꓙꓲ ꓖꓴ ꓟꓽ ꓙꓳˍ ꓟ ꓚꓱꓽ ꓔꓯ ꓐꓯ ꓟꓸ ꓖꓶ ꓔ ꓟ ꓟꓲ ꓥ ꓡꓳ꓿ ꓟꓲꓽ ꓟꓽ ꓬꓰ ꓢꓲꓽ ꓕꓯ ꓪꓽ ꓘꓴ ꓠꓯꓹ ꓟ ꓪꓴ-ꓢ ꓔꓯ ꓬꓲ ꓪꓴꓸ ꓙꓻ ꓡꓯꓽ ꓧꓳ ꓠꓹ ꓟ ꓐꓱ ꓣꓳ ꓚꓲˍ ꓟ ꓚꓱꓽ ꓔꓯ ꓐꓯ ꓟꓸ ꓖꓶ ꓔ ꓡꓳ꓿ ꓣꓳ ꓕꓲ ꓠꓬꓲ ꓡꓰ ꓕꓲ ꓠꓬꓲ ꓞꓳ ꓙꓳ ꓚꓱꓽ ꓗꓪ ꓟ-ꓕ ꓐꓰ ꓟ-ꓡꓲ ꓔꓯ ꓔꓯ ꓢꓳ ꓠꓹ ꓟ ꓐꓱ ꓣꓳ ꓔꓯ ꓟꓸ ꓖꓶ ꓔꓬ ꓟ ꓟꓲ ꓥ ꓡꓳ꓿ ꓢꓲ ꓲ-ꓠꓯꓴ-ꓢꓲ-ꓬꓴ ꓡꓰ ꓐꓯ ꓔ ꓟ ꓐꓯ ꓘꓶꓽ ꓠꓬ ꓟꓲꓽ ꓬꓰˍ ꓟ ꓠꓬ ꓪꓽ ꓘꓴˍ ꓟ ꓥ ꓡꓳ ꓐꓰ ꓐꓯ ꓔ ꓡꓳ꓿ ꓖꓳ ꓡꓱ ꓥ ꓟꓲ ꓟꓲꓽ ꓖꓳ ꓟ ꓬꓰˍ ꓟ ꓙꓵꓹ ꓕꓯ ꓪꓽ ꓘꓴ ꓠꓹ ꓟ ꓐꓱ ꓐꓯ ꓔ ꓟ ꓟꓲ ꓥ ꓡꓳ꓿ ꓣꓳ ꓕꓲ ꓠꓬꓲ ꓡꓰ ꓕꓲ ꓠꓬꓲ ꓞꓳ ꓙꓳˍ ꓟ ꓙꓵꓹ ꓕꓯ ꓟꓲꓽ ꓬꓰ ꓡꓳꓸ ꓬꓰˍ ꓟ ꓙꓵꓹ ꓕꓯ ꓟ-ꓕ ꓡꓰ ꓐꓰ ꓓꓴ ꓙ ꓟꓬꓽ ꓓꓴ ꓟꓽ ꓙꓳ ꓠꓹ ꓟ ꓐꓱ ꓶ ꓬꓲ ꓔꓯ ꓙꓻ ꓡꓯꓽ ꓧꓳ ꓠꓹ ꓟ ꓐꓱ ꓪꓽ ꓘꓴ ꓠꓹ ꓟ ꓐꓱ ꓐꓯ ꓖꓶ ꓔ ꓡꓳ꓿ ꓟ-ꓡꓲ ꓡꓰ ꓐꓰ ꓪꓴ-ꓢ ꓐꓯ ꓘꓶꓽ ꓔꓯ ꓠ ꓠꓹ ꓓꓴ ꓠꓹ ꓟ ꓐꓱ ꓢꓲ ꓒꓽ ꓬꓰ-ꓢꓴ ꓙꓲ-ꓢꓴ ꓡꓰ ꓠꓴ ꓥꓪ ꓔꓯ ꓐꓯ ꓖꓶ ꓔ ꓟ ꓟꓲ ꓥ ꓡꓳ꓿ ꓢꓲ ꓡꓲ ꓐꓰ ꓔ ꓟ ꓔꓶ ꓗꓪ ꓙꓰ ꓢꓲ ꓠꓬꓲ ꓢꓲ ꓒꓽ ꓔꓯ ꓣꓳ ꓮꓸ ꓫꓵ ꓐꓯ ꓠꓲꓹ ꓫꓵˍ ꓟ ꓚꓱꓽ ꓔꓯ ꓐꓯ ꓖꓶ ꓠꓹ ꓟ ꓐꓱ ꓖꓳ ꓡꓱ ꓐꓰ ꓫꓸ ꓕꓱˍ ꓟ ꓙꓵꓹ ꓕꓯ ꓢꓲ ꓒꓽ ꓠꓬ ꓣꓳ ꓐꓯ ꓘꓶꓽ ꓔꓯ ꓠ ꓠꓹ ꓖꓶ ꓡ ꓟ ꓟꓲ ꓥ ꓡꓳ꓿ ꓠꓬꓲꓸ ꓠꓬꓲ ꓟ ꓦꓬꓼ ꓠꓬꓲ ꓗꓪ ꓣꓳ ꓔꓯ ꓢꓲ ꓒꓽ ꓐꓰ ꓦ ꓡꓰ ꓠꓹ ꓟ ꓐꓱ ꓩꓴ ꓗꓳ-ꓑꓬꓴ-ꓔ ꓐꓰ ꓲ-ꓓ-ꓠꓯꓸ ꓐꓴ ꓠꓬ ꓣꓳ ꓔꓯ ꓢꓲ ꓒꓽ ꓐꓰ ꓶꓼ ꓤ ꓗꓪ ꓗꓳꓸ ꓙꓰ ꓠꓹ ꓟ ꓐꓱ ꓕꓱ ꓡꓱ ꓐꓰ ꓬꓰ ꓔꓬ ꓟ ꓟꓲ ꓥ ꓡꓳ꓿ ꓕꓱ ꓟ ꓔꓯ ꓕꓲ ꓑꓹ ꓤ ꓛꓬꓹ ꓔ ꓢꓲ ꓠꓬꓲ ꓢꓲ ꓒꓽ ꓐꓰ ꓙꓻ ꓡꓯꓽ ꓧꓳ ꓠꓹ ꓟ ꓐꓱ ꓢꓲ ꓒꓽ ꓐꓰ ꓮ ꓕꓯ ꓥ ꓟꓲ ꓫꓸ ꓕꓱ ꓠꓹ ꓟ ꓐꓱ ꓐꓯ ꓖꓶ ꓔ ꓟ ꓟꓲ ꓥ ꓡꓳ꓿ ꓢꓴ ꓔꓯ ꓟꓽ ꓙꓲ ꓐꓰ ꓫꓵꓽ ꓘꓶꓽˍ ꓟ ꓚꓱꓹ ꓔꓯ ꓤ ꓟꓳ ꓠꓹ ꓟ ꓐꓱ ꓢꓲ ꓒꓽ ꓬꓰ-ꓢꓴ ꓙꓲ-ꓢꓴ ꓡꓰ ꓐꓯ ꓖꓶ ꓔ ꓟ ꓟꓲ ꓥ ꓡꓳ꓿ ꓕꓱ ꓡꓱ ꓐꓰ ꓝꓴꓲ ꓟꓽ ꓧꓪ ꓠꓹ ꓟ ꓐꓱ ꓤ ꓟꓳ ꓠꓹ ꓟ ꓐꓱ ꓐꓯ ꓖꓶ ꓔ ꓟ ꓟꓲ ꓥ ꓡꓳ꓿ ꓠꓬꓲꓸ ꓠꓬꓲ ꓣꓳ ꓔꓯ ꓟꓬꓽ ꓟꓬꓹ ꓛꓲ ꓢꓯꓼ ꓕꓴˍ ꓟ ꓙꓵꓹ ꓕꓯ ꓢꓲ ꓒꓽ ꓐꓰ ꓕꓲ ꓪꓺꓼ ꓔꓬ ꓠꓹ ꓟ ꓢꓲ ꓒꓽ ꓐꓰ ꓙꓻ ꓡꓯꓽ ꓧꓳ ꓠꓹ ꓟ ꓐꓱ ꓟꓽ ꓟꓲ ꓡꓲ ꓠꓹ ꓟ ꓐꓱ ꓠꓴ ꓥꓪ ꓔꓯ ꓢꓲ ꓒꓽ ꓬꓰ-ꓢꓴ ꓙꓲ-ꓢꓴ ꓡꓰ ꓐꓯ ꓖꓶ ꓔꓬ ꓟ ꓟꓲ ꓥ ꓡꓳ꓿ ꓟ-ꓕ ꓐꓰ ꓟ-ꓡꓲ ꓔꓯ ꓔꓯ ꓢꓳ ꓢꓲ ꓠꓬꓲ ꓣꓳ ꓞꓳ ꓙꓳ ꓓꓴ ꓬꓲ ꓡꓯ꓿ ꓣꓳ ꓕꓲ ꓠꓬꓲ ꓡꓰ ꓕꓲ ꓠꓬꓲ ꓟꓲꓽ ꓡꓳꓸ ꓬꓰˍ ꓟ ꓙꓵꓹ ꓣꓳ ꓕꓲ ꓠꓬꓲ ꓡꓰ ꓕꓲ ꓠꓬꓲ ꓞꓳ ꓙꓳ ꓚꓱꓹ ꓗꓪ ꓢꓲ ꓒꓽ ꓔꓯ ꓓꓽ ꓪꓴꓸ ꓪꓽ ꓪꓴꓽ ꓘꓳ ꓢꓲ ꓠꓬꓲ ꓢꓲ ꓒꓽ ꓐꓰ ꓕꓲ ꓪꓺꓼ ꓢꓲ ꓒꓽ ꓔꓯ ꓓꓽ ꓪꓴꓸ ꓪꓽ ꓘꓴ ꓢꓲ ꓠꓬꓲ ꓞꓳ ꓙꓳ ꓢꓯꓸ ꓔꓬ ꓠꓹ ꓟ ꓐꓱ ꓬꓰ ꓐꓰ ꓙ ꓫꓱ ꓫꓱꓽ ꓠꓹ ꓟ ꓐꓬꓱꓽ ꓢꓯꓼ ꓕꓴ ꓓꓴ ꓬꓲ ꓡꓯ꓿ ꓠꓸ ꓡꓳꓸ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓸ ꓫꓸ ꓟꓳ ꓪ꓿ꓪꓴ-ꓢ ꓠꓴ ꓡꓲ ꓡꓳꓸ ꓙ ꓠꓬꓲ ꓥꓪ ꓢꓯꓸ ꓔꓬ ꓟꓶˍ ꓡꓳ꓿ ꓪꓴ-ꓢ ꓠꓴ ꓗꓪ ꓐꓰ ꓟꓽ ꓥ ꓠꓬ ꓥꓪ ꓢꓯꓸ ꓔꓬ ꓟꓽ ꓐ ꓡ꓿ ꓙꓵꓻ ꓣꓳ ꓟꓬ ꓑꓬ ꓓꓴ ꓗꓪ ꓐꓰ ꓥꓪ ꓔꓯ ꓚꓬꓴ ꓙ ꓖꓶ ꓢꓴ ꓧꓪꓸ ꓧꓪ ꓘꓳ ꓫꓵꓽ ꓘꓳ ꓗꓪ ꓘꓳ ꓣꓳ ꓟꓶ ꓝꓲ ꓢꓴ ꓪꓴ-ꓢ ꓠꓴ ꓡꓲ ꓡꓳꓸ ꓙ ꓠꓬꓲ ꓥꓪ ꓢꓯꓸ ꓔꓬ ꓟꓶˍ ꓡꓳ꓿ ꓪꓴ-ꓢ ꓠꓴ ꓗꓪ ꓐꓰ ꓟꓽ ꓥ ꓠꓬ ꓥꓪ ꓢꓯꓸ ꓔꓬ ꓟꓽ ꓐ ꓡ꓿ ꓙꓵꓻ ꓣꓳ ꓟꓬ ꓑꓬ ꓓꓴ ꓗꓪ ꓐꓰ ꓥꓪ ꓔꓯ ꓚꓬꓴ ꓙ ꓖꓶ ꓢꓴ ꓧꓪꓸ ꓧꓪ ꓘꓳ ꓫꓵꓽ ꓘꓳ ꓗꓪ ꓘꓳ ꓣꓳ ꓟꓶ ꓝꓲ ꓢꓴ ꓮꓽ ꓙꓵ ꓟ ꓬꓲ ꓫꓵꓽ꓾ ꓮꓽ ꓙꓵ ꓟ ꓬꓲ ꓫꓵꓽ꓾ ꓘꓳ ꓫꓵꓽ ꓘꓳ ꓗꓪ ꓥꓪ ꓔꓯ ꓓꓴꓽ ꓠꓲꓹ ꓟꓽ ꓫꓵꓻ꓿ ꓪꓴ-ꓢ ꓠꓴ ꓬꓲꓻ ꓙ ꓡꓰ꓾ ꓪꓴ-ꓢ ꓠꓴ ꓔ ꓙ ꓡꓰ꓾ ꓠꓴ ꓗꓪ ꓐꓰ ꓟꓽ ꓥ ꓠꓬ ꓡꓳ ꓩꓴ ꓗꓷ ꓟꓽ ꓐ ꓡ꓿ ꓘꓳ ꓫꓵꓽ ꓘꓳ ꓗꓪ ꓐꓰ ꓠꓲꓹ ꓟ ꓬꓲ ꓫꓵꓽ ꓡꓶꓸ ꓢꓲ ꓞꓳ ꓙꓳ ꓠꓲꓹ ꓫꓵˍ ꓡꓳ꓿ ꓪꓴ-ꓢ ꓠꓴ ꓬꓲꓻ ꓙ ꓡꓰ꓿ꓪꓴ-ꓢ ꓠꓴ ꓡꓲ ꓡꓳꓸ ꓙ ꓠꓬꓲ ꓥꓪ ꓢꓯꓸ ꓔꓬ ꓟꓶˍ ꓡꓳ꓿ ꓪꓴ-ꓢ ꓠꓴ ꓗꓪ ꓐꓰ ꓟꓽ ꓥ ꓠꓬ ꓥꓪ ꓢꓯꓸ ꓔꓬ ꓟꓽ ꓐ ꓡ꓿ ꓙꓵꓻ ꓣꓳ ꓟꓬ ꓑꓬ ꓓꓴ ꓗꓪ ꓐꓰ ꓥꓪ ꓔꓯ ꓚꓬꓴ ꓙ ꓖꓶ ꓢꓴ ꓧꓪ ꓧꓪ ꓘꓳ ꓫꓵ ꓘꓳ ꓗꓪ ꓘꓳ ꓣꓳ ꓟꓶ ꓞꓲ ꓢꓴ ꓮ ꓟ ꓬꓲ ꓫꓵ ꓮ ꓟ ꓬꓲ ꓫꓵ ꓘꓳ ꓫꓵ ꓘꓳ ꓗꓪ ꓥꓪ ꓔꓯ ꓓꓵꓽ ꓡꓰ ꓟꓽ ꓫꓳ꓿ ꓪꓴ-ꓢ ꓠꓴ ꓬꓲꓻ ꓙ ꓡꓰ꓾ ꓪꓴ-ꓢ ꓠꓴ ꓔ ꓙ ꓡꓰ꓾ ꓠꓴ ꓗꓪ ꓐꓰ ꓟꓽ ꓥ ꓠꓬ ꓡꓳ ꓩꓴ ꓗꓷ ꓟꓽ ꓐ ꓡ꓿ ꓘꓳ ꓫꓵ ꓘꓳ ꓗꓪ ꓐꓰ ꓠꓲꓹ ꓟ ꓬꓲ ꓫꓵ ꓡꓴ ꓢꓲ ꓞꓳ ꓙꓳ ꓠꓲꓹ ꓫꓵ ꓡꓳ꓿ ꓪꓴ-ꓢ ꓠꓴ ꓬꓲꓻ ꓙ ꓡꓰ꓿ ꓝꓮꓲ ꓝꓸ ꓢꓲ ꓥ ꓟꓲ ꓔꓲ ꓑ ꓑꓲ ꓔ ꓙꓳ ꓬꓳ ꓒꓴ ꓡꓰ ꓐꓯ ꓟꓸ ꓖꓶ ꓩꓴ ꓡ ꓟ ꓢꓲ ꓫꓸ ꓕꓳ ꓗꓪ ꓟ ꓡꓳ ꓒꓱ ꓚꓴ ꓔꓯ ꓠ ꓠꓹ ꓓꓴ ꓬꓲ ꓡꓯ꓿ ꓮꓽ ꓙꓵ ꓢꓴ ꓧꓪ ꓧꓪ ꓠꓬꓲꓸ ꓠꓬꓲ ꓝꓮꓲ ꓕꓲ ꓧꓪ ꓢꓲꓽ ꓫꓬ ꓕꓲ ꓗꓪ ꓟ ꓡꓳ ꓒꓱ ꓚꓱꓹ ꓔꓯ ꓢꓳꓺ ꓟ ꓙꓲ ꓝꓮꓲ ꓛꓲ ꓡ ꓪ꓿ ꓕꓱ ꓕꓲ ꓙꓲ ꓗꓪ ꓠꓬ ꓔ ꓟ ꓢꓷ ꓡꓳ ꓒꓱ ꓚꓱꓹ ꓔꓯ ꓟꓳꓸ ꓣꓳ ꓢꓳ ꓓꓴ ꓬꓰ ꓡꓯ꓿ ꓔ ꓟ ꓢꓷ ꓡꓳ ꓒꓱ ꓠꓬ ꓢꓲ ꓓꓴ ꓒꓳ-ꓡꓳ ꓒꓳ-ꓡꓲ ꓡ ꓟ ꓚꓱꓹ ꓪꓴꓸ ꓠꓬꓲ ꓠꓲ ꓟꓬꓽ ꓠꓬꓲꓸ ꓐꓶꓸ ꓠꓬꓲ ꓣꓳ ꓙꓲ-ꓢꓴ ꓢꓲ ꓤ ꓐꓴ ꓢꓷꓸ ꓓ ꓟ ꓡꓳ ꓒꓱ ꓕꓲ ꓟ ꓥ ꓡꓳ꓿ ꓢꓲ ꓓꓴ ꓒꓳ-ꓡꓳ ꓠꓬ ꓔ ꓟ ꓢꓷ ꓡꓳ ꓒꓱ ꓗꓪ ꓟ ꓙꓲ-ꓢꓴ ꓢꓲ ꓤ ꓐꓴ ꓔꓯ ꓢꓰꓼ ꓠꓹ ꓟ ꓞꓳꓹ ꓠꓹ ꓟ ꓣꓴ ꓠꓹ ꓟ ꓐꓱ ꓶ ꓙꓲˍ ꓟ ꓥ ꓡꓳ꓿ ꓖꓳ ꓕꓯ ꓚ ꓚꓱꓹ ꓗꓪ ꓢꓲ ꓒꓽ ꓬꓰ-ꓢꓴ ꓠꓬ ꓬꓲ ꓔꓯ ꓟꓳꓸ ꓖꓶˍ ꓟ ꓕꓲ ꓟ ꓙꓳ ꓡ ꓢꓲ ꓬꓲ ꓠꓬ ꓒꓳ-ꓡꓲ ꓡ ꓟ ꓕꓱ ꓡꓱ ꓫꓵꓽ ꓗ ꓡ ꓓꓴ ꓟ ꓥ ꓪ꓿ ꓠꓬꓲꓸ ꓠꓬꓲ ꓔ ꓟ ꓢꓷ ꓡꓳ ꓒꓱ ꓚꓱꓹ ꓔꓯ ꓣꓳ ꓢꓳ ꓠꓬ ꓔ ꓟ ꓢꓷ ꓡꓳ ꓒꓱ ꓠꓬ ꓠꓬꓲꓸ ꓠꓬꓲ ꓠꓬ ꓢꓲ-ꓣꓲ-ꓬ ꓗꓴꓷꓼ ꓡꓳ ꓒꓱ ꓚꓰ ꓥ ꓡꓳ꓿ ꓔ ꓟ ꓢꓷ ꓡꓳ ꓒꓱ ꓠꓬ ꓐꓶꓽ ꓓꓵꓽˍ ꓐꓰ ꓖꓳ ꓟꓶꓸ ꓠꓬꓲꓽ ꓗꓴꓸ ꓚ ꓗꓪ ꓙꓳˍ ꓟ ꓡꓳ ꓒꓱ ꓕꓲ ꓟ ꓥ ꓐꓷ꓿ ꓢꓲ-ꓣꓲ-ꓬ ꓞꓳ ꓤ ꓐꓴ ꓚ ꓟꓲꓽ ꓙꓳˍ ꓟ ꓠꓬ ꓢꓲ ꓒꓽ ꓬꓰ-ꓢꓴ ꓟꓽ ꓛꓲ ꓡ ꓢꓲ ꓔꓯ BC 9000 ꓘꓳꓼ ꓗꓪ ꓚꓳꓹˍ ꓡꓰ ꓐꓰ ꓞꓳ ꓤ ꓔꓬ ꓪꓳ ꓫꓵꓽ ꓥ ꓐꓰ ꓕꓱ ꓡꓰ ꓐꓯꓳ ꓫꓵꓽ ꓙꓳ ꓐꓷ꓿ ꓖꓳ ꓡꓱ ꓥ ꓟꓲ BC 6300 ꓘꓳꓼ ꓛꓲ ꓖꓽ ꓡꓯꓼ ꓖꓽ ꓙꓲ ꓕꓯꓽ ꓢꓲ ꓠꓲ ꓞꓳ ꓤ ꓔꓬ ꓟ ꓢꓲ ꓚꓬꓼ ꓥ ꓐꓰ ꓕꓱ ꓡꓰ ꓐꓯˍ ꓟ ꓥ ꓟꓲ ꓙꓳ ꓐꓷ꓿ BC 1350 ꓘꓳꓼ ꓕꓯ ꓪꓸ ꓔꓲ ꓐꓲ ꓬ ꓪ ꓤ ꓐꓯ ꓢꓴ ꓟ ꓔ ꓟ ꓢꓷ ꓡꓳ ꓒꓱ ꓔꓯ ꓙꓲꓽ ꓡꓳꓹ ꓬꓳ ꓫꓵꓽ ꓥ ꓐꓰ ꓕꓱ ꓡꓱ ꓚ ꓟꓲꓽ ꓙꓳ ꓐꓷ꓿ BC 1260 ꓘꓳꓼ ꓕꓯ ꓠꓬ ꓢꓲ-ꓣꓲ-ꓬ ꓞꓳ ꓤ ꓐꓴˍ ꓐꓰ ꓲ-ꓙꓲ ꓞꓳ ꓤ ꓐꓴ ꓢꓰꓼ ꓡꓯꓽ ꓘꓳ ꓓꓶꓽ ꓡꓯꓽ ꓘꓳ ꓫꓵꓽ ꓙꓳ ꓐꓷ꓿ ꓖꓳ ꓡꓱ ꓢꓲ ꓠꓬꓲ BC 1259 ꓘꓳꓼ ꓕꓯ ꓠꓬ ꓪ ꓔꓲ ꓣ-ꓟꓯ-ꓢꓯ ꓠꓬꓲꓽ ꓠꓬ ꓓ-ꓟ-ꓢꓷ ꓡꓳ ꓒꓱ ꓔꓯ ꓧꓪꓸ ꓡꓰꓳ ꓫꓵꓽ ꓙꓲꓽ ꓡꓳꓹ ꓬꓳ ꓫꓵꓽ ꓥ ꓐꓷ꓿ BC 1200 ꓘꓳꓼ ꓛꓲ ꓖꓼ ꓡꓰ ꓖꓼ ꓙꓲ ꓗꓪ ꓠꓬ ꓬꓲ-ꓡꓴꓽ-ꓐꓱ ꓗꓪ ꓟ ཚོ་ཛ་ꓐꓴ ꓐꓯˍ ꓟ ꓢꓲ-ꓑꓲ-ꓐꓷ ꓐꓴ ꓠꓬ ꓕꓱ ꓕꓲ ꓘꓳꓸ ꓗꓪ ꓔꓬ ꓡꓳ ꓫꓬꓼ ꓐꓷ꓿ ꓖꓳ ꓕꓲ ꓙꓵꓹ ꓠꓬ ꓙꓲꓽ ꓞꓲꓼ ꓐꓯˍ ꓟ Bronze Age ꓙꓲꓽ ꓗꓪ ꓥ ꓐꓷ ꓥ꓿ ꓣꓳꓽ ꓢꓲꓽ ꓫꓬ ꓕꓶꓽ ꓗꓪ ꓬꓲ ꓚꓰ ꓬꓲ ꓪꓴꓸ ꓕꓶ 14 ꓕꓱ 15 ꓝꓲꓸ ꓗꓪ ꓠꓬ ꓓ-ꓟ-ꓢꓷ ꓡꓳ ꓒꓱ ꓗꓪ ꓟ ꓪꓸ ꓔꓲ ꓐꓴ ꓔꓯ ꓮ ꓡꓲ ꓐꓯ ꓔ ꓥ ꓐꓯ ꓠꓬ Wall of the Kings ꓐꓰ ꓞꓰꓻ ꓡꓯꓽ ꓧꓳ ꓓꓶꓽ ꓡꓯꓽ ꓧꓳ ꓟ ꓗꓪ ꓟ ꓪꓸ ꓔꓲ ꓐꓴ ꓐꓰ ꓕꓱ ꓡꓰ ꓢꓲꓽ ꓫꓬ ꓕꓶꓽ ꓗꓪ ꓕꓱ ꓡꓰ ꓐꓯ ꓔ ꓟ ꓙꓳ ꓐꓷ꓿ ꓖꓳ ꓡꓱ ꓢꓲ ꓠꓬꓲ BC 1200 ꓐꓰ 1129 ꓚ ꓗꓪ ꓠꓬ ꓟꓯ-ꓢꓳ-ꓑꓳ-ꓔꓯ-ꓟꓲ-ꓬ ꓐꓯˍ ꓟ ꓕꓲ ꓛꓱꓽ ꓗꓪ ꓚꓳꓸ ꓠꓲ ꓮ-ꓣ ꓐꓯˍ ꓟ ꓞꓳ ꓫꓵꓽ ꓐꓴ ꓠꓬ ꓢꓲ-ꓣꓲ-ꓬ ꓟꓵꓽ ꓗꓪ ꓓꓵꓽ ꓡꓳ ꓫꓬꓼ ꓐꓷ꓿ ꓖꓳ ꓟ ꓪꓴꓸ ꓠꓬꓲ ꓠꓲ ꓮ-ꓣ ꓐꓯˍ ꓟ ꓞꓳ ꓫꓵꓽ ꓐꓴˍ ꓐꓰ ꓢꓲ-ꓣꓲ-ꓬ ꓐꓴ ꓞꓳ ꓫꓵꓽ ꓐꓴ ꓠꓬꓲꓽ ꓗꓴꓸ ꓚ ꓗꓪ ꓟ ꓞꓳ ꓫꓵꓽ ꓐꓴ ꓠꓬ ꓮ-ꓣ-ꓓ-ꓟ-ꓢ-ꓗꓷ ꓐꓯˍ ꓟ ꓕꓱ ꓡꓰ ꓒꓬꓱꓼ ꓡꓳ ꓫꓵꓽ ꓥ ꓐꓷ꓿ BC 323 ꓘꓳꓼ ꓕꓽ ꓠꓽ ꓠꓲ ꓣꓳ-ꓟ ꓪꓸ ꓔꓲ ꓮ-ꓡꓯ-ꓜ-ꓓ ꓓꓯ ꓖꓶ ꓠꓬ ꓓ-ꓟ-ꓢꓷ ꓡꓳ ꓒꓱ ꓔꓯ ꓧꓪꓸ ꓡꓰꓳ ꓫꓵꓽ ꓥ ꓐꓷ꓿ ꓖꓳ ꓡꓱ ꓢꓲ ꓠꓲ ꓣꓳꓽ ꓢꓷꓸ ꓔ ꓟ ꓩꓴ-ꓡꓲ ꓪꓸ ꓔꓲ ꓬꓲ ꓒꓽ ꓥ ꓟ ꓦꓯ-ꓣꓳ ꓓꓯ ꓖꓶ ꓔꓯ ꓠꓬ BC 23 ꓘꓳꓼ ꓕꓯ ꓣꓳ-ꓟ ꓪꓸ ꓔꓲ ꓢꓲ-ꓢ ꓮ-ꓗꓷ-ꓢꓴ-ꓔꓴ ꓠꓬ ꓟꓵꓽ ꓕꓱ ꓟ ꓔꓯ ꓙꓲꓽ ꓠꓹ ꓟ ꓡꓰ ꓫꓴ ꓖꓴ ꓫꓬꓼ ꓐꓷ꓿ AD 634 ꓘꓳꓼ ꓗꓪ ꓠꓬ ꓲ-ꓢ-ꓡ-ꓟ ꓙꓲ ꓠꓲꓹ ꓔꓯ ꓙꓰ ꓔꓬ ꓟ ꓮ-ꓣ ꓐꓴ ꓠꓬ ꓕꓱ ꓟ ꓢꓲ-ꓣꓲ-ꓬ ꓟꓵꓽ ꓓ-ꓟ-ꓢꓷ ꓟꓵꓽ ꓔꓯ ꓧꓪꓸ ꓡꓰˍ ꓟ ꓥ ꓐꓷ꓿ ꓪꓸ ꓔꓲ ꓠꓬ ꓘꓹ-ꓡꓲ ꓲ-ꓐ-ꓠꓴ ꓮ-ꓪ-ꓡꓲ ꓐꓯ ꓢꓴ ꓟ ꓡꓰ ꓧꓪꓸ ꓡꓰ ꓟ ꓥ ꓐꓷ꓿ ꓖꓳ ꓟ ꓗꓯꓸ ꓠꓯꓸ ꓠꓬ ꓮ-ꓣ ꓞꓳ ꓤ ꓐꓴ ꓡꓰ ꓕꓱ ꓕꓲ ꓟꓵꓽ ꓔꓯ ꓙꓲꓽ ꓡꓳꓹ ꓬꓳ ꓫꓬꓼ ꓥ ꓐꓷ ꓥ꓿ AD 850 ꓘꓳꓼ 8 ꓟ 25 ꓠꓬꓲ ꓕꓯ ꓮ-ꓐ-ꓢꓲ ꓐꓯˍ ꓟ ꓪꓸ ꓔꓲ ꓠꓬ ꓕꓱ ꓟ ꓓ-ꓟ-ꓢꓷ ꓡꓳ ꓒꓱ ꓐꓰ ꓢꓲ-ꓣꓲ-ꓬ ꓟꓵꓽ ꓔꓯ ꓧꓪꓸ ꓡꓰ ꓢꓷ꓿ ꓬꓲ ꓠꓬ ꓐꓯ-ꓓꓯ ꓐꓯˍ ꓟ ꓡꓳ ꓒꓱ ꓗꓪ ꓓ-ꓟ-ꓢꓷ ꓡꓳ ꓒꓱ ꓚꓰ ꓔꓯ ꓖꓳ ꓕꓲ ꓘꓳꓸ ꓗꓪ ꓚꓲꓸ ꓣꓳ ꓫꓬꓼ ꓐꓷ꓿ ꓐꓯ-ꓓꓯ ꓐꓯˍ ꓟ ꓠꓬ ꓠꓬꓲꓸ ꓠꓬꓲ ꓗꓪ ꓛꓲ ꓲ-ꓣꓷ ꓗꓴꓷꓼ ꓡꓳ ꓒꓱ ꓚꓰ ꓐꓰ ꓕꓱ ꓡꓰ ꓟꓬꓱ ꓙꓳ ꓔꓬ ꓟ ꓥ ꓡꓳ꓿ ꓔꓴ-ꓣꓴ-ꓗꓲ ꓫꓵꓽ ꓥ ꓟ ꓢꓲ-ꓙꓲ ꓪꓸ ꓔꓲ ꓐꓴ ꓙꓲˍ ꓟ ꓙꓲꓻ ꓗꓪ ꓠꓬ ꓢꓲ-ꓙꓲ ꓪꓸ ꓔꓲ ꓐꓴ ꓠꓬ AD 1000 ꓘꓳꓼ ꓐꓰ 1100 ꓘꓳꓼ ꓠꓬꓲꓽ ꓗꓴꓸ ꓚ ꓗꓪ ꓠꓬ ꓔ-ꓟ-ꓢꓷ ꓡꓳ ꓒꓱ ꓔꓯ ꓧꓪꓸ ꓡꓰ ꓫꓵꓽ ꓥ ꓐꓷ꓿ ꓖꓳ ꓡꓱ ꓢꓲ ꓠꓬꓲ ꓮ-ꓐꓴ-ꓢ-ꓬꓲ ꓔ ꓮ-ꓓꓳ-ꓮ-ꓡ ꓔꓴ-ꓓꓴ ꓠꓬ 1079 ꓘꓳꓼ ꓗꓪ ꓙꓲꓽ ꓡꓳꓹ ꓬꓲ ꓢꓲ ꓠꓬ ꓮ-ꓐꓴ-ꓠ-ꓢ-ꓓꓴ ꓛꓲ ꓠꓬ 1095 ꓘꓳꓼ ꓗꓪ ꓙꓲꓽ ꓫꓵꓽ ꓥ ꓐꓷ꓿ AD 1260 ꓘꓳꓼ ꓗꓪ ꓠꓬ ꓮ-ꓬꓴ-ꓐꓲ ꓞꓲꓼ ꓤ ꓡꓯꓸ ꓤ ꓐꓴ ꓙꓲˍ ꓟ ꓞꓲꓼ ꓖꓳ ꓡꓰ ꓐꓷ꓿ ꓮ ꓡꓲꓳ ꓐꓯ ꓠꓬ ꓟꓴꓽ-ꓖꓴ ꓞꓳ ꓤ ꓐꓴ ꓠꓬ ꓢꓲ-ꓣꓲ-ꓬ ꓟꓵꓽ ꓗꓪ ꓓꓵꓽ ꓡ ꓟ ꓪꓴꓸ ꓠꓬꓲ ꓠꓲ ꓥ ꓡꓳ꓿ ꓖꓳ ꓡꓱ ꓢꓲ ꓠꓬꓲ ꓟꓽ-ꓡꓳ ꓮꓸ-ꓐ-ꓣ ꓐꓯˍ ꓟ ꓞꓲꓼ ꓛꓲ ꓡ ꓢꓲ ꓠꓬꓲ ꓔ-ꓟ-ꓢꓷ ꓡꓳ ꓒꓱ ꓔꓯ ꓥ ꓟꓲ ꓟꓽ-ꓡꓳ ꓪꓸ ꓔꓲ ꓐꓴ ꓙꓲˍ ꓟ ꓠꓯꓸꓼ ꓗꓪ ꓟ ꓟꓵꓽ ꓕꓲ ꓔꓶꓸ ꓡꓳ ꓒꓱ ꓐꓰ ꓕꓱ ꓡꓰ ꓜꓱꓽ ꓡꓳ ꓫꓵꓽ ꓥ ꓐꓷ꓿ 1516 ꓘꓳꓼ ꓕꓽ ꓠꓽ ꓠꓲ ꓳ-ꓔꓷ-ꓟ ꓪꓸ ꓔꓲ ꓐꓴ ꓙꓲꓽ ꓡ ꓟ ꓞꓲꓼ ꓛꓲ ꓡꓳ ꓫꓬꓼ ꓐꓷ꓿ ꓳ-ꓔꓷ-ꓟ ꓪꓸ ꓔꓲ ꓐꓴ ꓠꓬ ꓢꓲ-ꓣꓲ-ꓬ ꓔꓯ ꓧꓪꓸ ꓡꓰ ꓢꓲ ꓠꓲ ꓙꓲꓽ ꓡꓳꓹ ꓬꓳ ꓫꓵꓽ ꓥ ꓐꓷ ꓥ꓿ ꓳ-ꓔꓷ-ꓟ ꓪꓸ ꓔꓲ ꓐꓴ ꓙꓲꓽ ꓡꓳꓹ ꓬꓰ ꓠꓬ ꓩ-ꓣꓯꓸ ꓐꓯˍ ꓟ ꓑꓲꓽ ꓔꓲ ꓩ-ꓣꓯꓸ ꓞꓳ ꓤ ꓐꓴ ꓠꓬ ꓔꓴ-ꓣꓴ-ꓗꓲ ꓔꓯ ꓧꓪꓸ ꓡꓰ ꓢꓲ ꓙꓲꓽ ꓡꓳꓹ ꓬꓰ ꓫꓬꓼ ꓐꓷ꓿ 1946 ꓘꓳꓼ ꓕꓯ ꓬꓲ ꓪꓽ ꓠꓬ ꓚꓲ ꓛꓬ ꓟꓵꓽ ꓔꓯ ꓚꓲ ꓛꓬ ꓙꓵꓽ ꓠꓹ ꓟ ꓙꓵꓽ ꓪ ꓪ ꓡꓰ ꓢꓲ ꓔ-ꓟ-ꓢꓷ ꓡꓳ ꓒꓱ ꓔꓯ ꓥ ꓟꓲ ꓢꓲ-ꓣꓲ-ꓬ ꓐꓴ ꓗꓴꓷꓼ ꓡꓳ ꓒꓱ ꓚꓰ ꓐꓰ ꓕꓱ ꓡꓰ ꓠꓬꓲꓸ ꓠꓬꓲ ꓗꓪ ꓛꓲ ꓜꓱꓽ ꓔꓬ ꓟ ꓥ ꓡꓳ꓿ ꓠꓬꓲꓸ ꓠꓬꓲ ꓠꓬ ꓔ-ꓟ-ꓢꓷ ꓡꓳ ꓒꓱ ꓗꓪ ꓠꓬ ꓞꓳ ꓤ ꓵ ꓣꓳ ꓠꓬꓲꓽ ꓪꓸ ꓗꓴ ꓢꓰꓹ ꓛꓲ ꓔꓬ ꓟ ꓡꓳ ꓒꓱ ꓕꓲ ꓟ ꓥ ꓐꓷ꓿ ꓔ-ꓟ-ꓢꓷ ꓡꓳ ꓒꓱ ꓚ ꓟꓲꓽ ꓔꓯ ꓔꓴ ꓗꓪ ꓠꓽ ꓢꓲ ꓓꓴ ꓥꓳ꓿ ꓝꓮꓲ ꓚ ꓢꓲ ꓥ ꓟꓲ ꓙ ꓢꓲ ꓔ ꓠꓽ ꓣꓳ ꓡꓰ ꓟꓲ ꓠꓯ ꓡ ꓞꓳ ꓞꓳ ꓙꓳ ꓙꓳ ꓔꓯ ꓟꓳꓼ ꓐꓯ ꓟ ꓖꓴ ꓩꓴ ꓡ ꓥꓳ꓿ ꓟꓬꓱꓽ ꓠꓹ ꓟ ꓮ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪ ꓧꓪ ꓮ ꓠꓯ ꓕꓲ ꓟ ꓟꓳꓻ ꓟ ꓢꓷꓸ ꓠꓲ ꓐꓯ ꓟ ꓕꓲ ꓕꓲ ꓒꓳꓹ ꓗꓪ ꓐꓰ ꓢꓷꓸ ꓙ ꓟꓳ ꓙ ꓩꓴ ꓡ ꓥꓳ꓿ ꓮ ꓠꓱ ꓕꓯ ꓮ ꓠꓯ ꓕꓲ ꓟ ꓔꓬ ꓡꓳ꓿ ꓮ ꓠꓯ ꓥꓯ ꓬꓲ ꓚꓲ ꓛꓬ ꓬꓲ ꓥꓪ ꓠꓬ ꓟꓲ ꓠꓯ ꓗꓪ ꓐꓲ ꓡꓳꓹ ꓬꓰ ꓢꓴ ꓐꓰ ꓗꓹ ꓛꓲ ꓓꓲ ꓡꓰ ꓟ ꓥꓪ ꓕꓲ ꓣꓳ ꓡꓰ ꓥ ꓡꓳ ꓐꓰ ꓐꓯ ꓢꓲ ꓬꓲ ꓜꓶ ꓔꓯ ꓗꓹ ꓛꓲ ꓛꓲ ꓡꓰ ꓔꓬ ꓡꓳ꓿ ꓕꓲ ꓠꓬꓲ ꓡꓳꓹ ꓕꓯ ꓡꓳ ꓗꓹ ꓕꓲ ꓟ ꓗꓪ ꓬꓲꓻ ꓙꓬ ꓥꓯ ꓕꓲ ꓟ ꓔꓯ ꓡꓳ ꓟꓳ ꓪ ꓡꓰ ꓡꓳ꓿ ꓗꓳ ꓓꓵ ꓕꓲ ꓗꓳ ꓓꓵ ꓡꓱ ꓪ ꓡꓰ ꓐꓰ ꓩ ꓟ ꓔꓯ ꓟꓳꓻ ꓕꓯ ꓥꓪ ꓠꓬ ꓮꓸ ꓫꓵ ꓐꓶꓸ ꓓꓴ ꓕꓲ ꓗꓳ ꓓꓵ ꓡꓱ ꓠꓯꓹ ꓔꓬ ꓥ ꓢꓶ ꓐꓰ ꓐꓯ ꓢꓲ ꓙ ꓟꓶ ꓡꓳ꓿ ꓖꓳ ꓕꓯ ꓢꓲ ꓮ ꓠꓯ ꓠꓬ ꓟꓲ ꓠꓯ ꓗꓪ ꓮꓽ ꓘꓶꓸ ꓗꓹ ꓛꓲ ꓓꓲ ꓡꓰ ꓟ ꓠꓬ ꓬꓲꓻ ꓙꓬ ꓥꓯ ꓡꓰ ꓟꓽ ꓢꓷ ꓐꓰ ꓙ ꓟꓶ ꓡꓳ꓿ ꓟꓽ ꓟꓶ ꓫꓸ ꓕꓯ ꓬꓲ ꓠꓬꓲ ꓫꓵ ꓜꓲ ꓡꓰ ꓘꓪ ꓡꓳ꓿ ꓮ ꓠꓯ ꓡꓰ ꓐꓯ ꓟ ꓠꓬ ꓟꓲ ꓠꓯ ꓗꓪ ꓠꓴ ꓠꓽ ꓮꓽ ꓘꓶꓸ ꓗꓹ ꓛꓲ ꓓꓲ ꓡꓰ ꓟ ꓠꓬꓹ ꓥ ꓡꓳ ꓐꓰ ꓐꓯ ꓡꓳ꓿ ꓝꓮꓲ ꓬꓲꓻ ꓙꓬ ꓥꓯ ꓥ ꓟꓲ ꓕꓱ ꓡꓱ ꓒꓳꓹ ꓖꓶ ꓡꓳ꓿ ꓥꓪ ꓥ ꓟꓲ ꓧꓶꓸ ꓕꓲ ꓟ ꓕꓲ ꓙꓵꓹ ꓗꓪ ꓕꓱ ꓡꓱ ꓙ ꓟꓳ ꓫꓵꓽ ꓥ ꓡꓳ ꓐꓰ ꓐꓯ ꓖꓶ ꓡꓳ꓿ ꓬꓲꓻ ꓙꓬ ꓥꓯ ꓡꓰ ꓟꓲ ꓠꓯ ꓗꓪ ꓔꓬ ꓟ ꓢꓯꓸ ꓫꓵꓽ ꓢꓯꓸ ꓙꓵꓽ ꓐꓴ ꓮꓽ ꓙꓵ ꓠꓬ ꓚꓲ ꓛꓲ ꓗꓳꓹ ꓓꓵ ꓠꓯꓸ ꓗꓪ ꓐꓬꓱ ꓫꓵꓽ ꓙꓳ ꓡꓳ꓿ ꓖꓳ ꓟ ꓔꓯ ꓠꓲꓹ ꓘꓪ ꓫꓵꓽ ꓢꓷ ꓔꓬ ꓐꓴ ꓠꓬ ꓟꓲ ꓠꓯ ꓗꓪ ꓗꓹ ꓛꓲ ꓓꓲ ꓡꓰ ꓟ ꓥ ꓡꓳ ꓐꓰ ꓒꓳꓹ ꓖꓶ ꓡꓳ꓿ ꓠꓬꓲꓸ ꓠꓬꓲ ꓟꓸ ꓟꓲ ꓕꓱ ꓟ ꓗꓪ ꓐꓰ ꓣꓳ ꓮ ꓡꓲ ꓫꓵꓽ ꓔꓯ ꓡꓳꓸ ꓟꓳ ꓪ ꓓ ꓐꓯ ꓠꓬ ꓕꓲ ꓗ ꓕꓲ ꓪꓺꓼ ꓣꓳ ꓠꓯꓸ ꓗꓪ ꓙꓳ ꓟ ꓔꓯ ꓠꓲꓹ ꓘꓪ ꓟꓽ ꓫꓵ ꓟ ꓢꓴ ꓠꓯꓸ ꓗꓪ ꓙꓳ ꓟ ꓔꓯ ꓪ ꓠꓲꓹ ꓫꓵ ꓟ ꓮ ꓠꓯ ꓡꓰ ꓐꓰ ꓗꓷ ꓡꓰ ꓟ ꓕꓲ ꓙꓵꓽ ꓥ ꓟꓲ ꓙꓳ ꓡꓳ꓿ ꓠꓲꓹ ꓠꓹ ꓟ ꓮ ꓐ ꓟ ꓬꓲꓼ ꓤ ꓠꓬꓲ ꓤ ꓐꓴ ꓟꓬꓽ ꓠꓬꓲ ꓐꓶꓸ ꓠꓬꓲ ꓣꓳ ꓟꓲ ꓠꓯ ꓗꓪ ꓢꓰꓹ ꓔꓬ ꓟ ꓕꓲ ꓙꓵꓹ ꓕꓯ ꓠꓬ ꓟꓬꓽ ꓠꓬꓲ ꓕꓱ ꓡꓱ ꓫꓵꓽ ꓮꓽ ꓟꓬꓹ ꓙꓳ ꓡꓳ꓿ ꓥꓪ ꓡꓰ ꓢꓰꓼ ꓖꓶ ꓠꓲꓹ ꓫꓵ ꓟ ꓠꓬ ꓣꓳ ꓠꓯꓸ ꓗꓪ ꓙꓳ ꓟ ꓔꓯ ꓠꓲꓹ ꓘꓪ ꓫꓵ ꓣꓳ ꓗꓳꓸ ꓓꓵ ꓠꓯꓸ ꓗꓪ ꓙꓳ ꓟ ꓮꓽ ꓙꓵ ꓠꓬ ꓠꓯꓸ ꓡ ꓐꓰ ꓡꓰ ꓒꓴ ꓡ ꓐꓰ ꓡꓰ ꓟꓽ ꓐꓬ ꓡ ꓐꓰ ꓡꓰ ꓣꓳ ꓗꓳꓸ ꓓꓵ ꓔꓯ ꓠꓲꓹ ꓘꓪ ꓫꓵꓽ ꓢꓶ ꓢꓰꓹ ꓔꓬ ꓐꓴ ꓠꓬ ꓟꓲ ꓠꓯ ꓗꓪ ꓗꓹ ꓛꓲ ꓓꓴ ꓡꓰ ꓥꓳ꓿ ꓣꓳ ꓗꓳꓸ ꓓꓵ ꓗꓪ ꓙꓳ ꓟ ꓔꓯ ꓣꓳ ꓚꓲ ꓛꓬ ꓠꓲꓹ ꓠꓴ ꓕꓯ ꓢꓲ ꓢꓴ ꓥ ꓟꓲ ꓠꓲꓹ ꓠꓴ ꓡ ꓥꓳ꓿ ꓒꓴ ꓗꓹ ꓬꓲ ꓡ ꓥꓳ꓿ ꓠ ꓡꓳ ꓘꓳ ꓣꓴ ꓖꓶ ꓡ ꓢꓴ ꓐꓴ ꓔꓯ ꓮ ꓘꓶ ꓫꓸ ꓟꓳ ꓪ꓿ ꓮ ꓟꓶ ꓠꓬ ꓬꓲ ꓟꓶ ꓕꓲ ꓛꓳ ꓥ ꓟ ꓟꓴꓽ ꓗꓪ ꓡꓯꓼ ꓫꓴ ꓦ ꓖꓶ ꓙꓳ ꓞꓲ ꓡꓳ꓿ ꓠ ꓠꓹ ꓢꓯꓼ ꓖꓶ ꓔꓬ ꓟ ꓬꓲꓼ ꓤ ꓠꓬꓲ ꓤ ꓐꓴ ꓮꓽ ꓙꓵ ꓐꓱ ꓶ ꓟꓴꓽ ꓗꓪ ꓡꓯꓼ ꓫꓴ ꓕꓲ ꓛꓳ ꓦ ꓖꓶ ꓩꓴ ꓡ ꓥꓳ꓿ ꓠ ꓡꓳ ꓢꓯꓼ ꓖꓶ ꓙ ꓔꓬ ꓢꓴ ꓮꓽ ꓙꓵ ꓕꓯ ꓢꓲ ꓗꓪ ꓪꓴ-ꓢ ꓡꓰ ꓶ ꓥꓳ ꓙꓳ ꓖꓶ ꓝꓲ ꓮꓽ ꓙꓵ ꓢꓴ ꓧꓪ ꓧꓪ ꓔꓬ꓿ ꓒꓬꓱꓽ ꓐꓲ ꓢꓲ ꓫꓱꓹ ꓙ ꓟ ꓬꓲ ꓢꓲ ꓟꓳ꓿ ꓠꓴ ꓔꓯ ꓥꓪ ꓠꓲꓹ ꓠꓵ ꓡꓳ꓿ ꓠꓴ ꓪꓽ ꓠꓬꓲˍ ꓟ ꓠꓴ ꓒꓬꓱꓽ ꓦ ꓐ ꓛꓬ ꓡꓰ ꓥꓪ ꓜꓶꓻ ꓐꓱ ꓶ ꓡꓯꓼ ꓖꓶ ꓔꓬ꓿ ꓕꓲ ꓤꓶꓻ ꓡꓱ ꓠꓲꓹ ꓠꓵ ꓥꓳ ꓠꓴ ꓔꓯ ꓫꓸ ꓓꓴ ꓙꓳˍ ꓟꓲ ꓟꓽ ꓧꓹ ꓗꓷ꓿ ꓢꓯꓼ ꓐꓽ ꓪꓴꓽ ꓧꓶꓹ ꓓꓴ ꓔꓳ ꓣꓳ ꓡ ꓥ ꓟꓲ ꓠꓵ ꓠꓲꓹ ꓠꓯꓸ ꓗꓪ ꓗꓹ ꓛꓲˍ ꓡꓳ꓿ ꓥꓪ ꓕꓲ ꓤꓶꓻ ꓡꓱ ꓠꓴ ꓔꓯ ꓟꓽ ꓧꓹ ꓙꓰ ꓠꓲꓹ ꓠꓵ ꓥꓳ꓿ ꓠꓲꓹ ꓐꓯ ꓢ ꓟꓶ ꓡꓯꓸ ꓟꓳˍ ꓟꓲ ꓠꓴ ꓠꓲꓹ ꓠꓲꓹ ꓔꓯ ꓗꓹ ꓟꓽ ꓟꓶ꓿ꓣꓳ ꓗꓪ ꓐꓲ ꓟꓶˍ ꓟ ꓐꓰ ꓐꓲ ꓤ ꓬꓲ ꓜꓶ ꓗꓪ ꓪꓴꓽ ꓟꓳꓻ ꓡ ꓠꓹ ꓟ ꓢꓯꓼ ꓐꓽ ꓪꓴꓽ ꓧꓹ ꓟꓲ ꓥꓪ ꓢꓯꓼ ꓕꓴˍ ꓥꓳ꓿ ꓬꓲ ꓢꓲ ꓟ ꓐꓲ ꓥꓪ ꓤ ꓐꓱ ꓥꓪ ꓕꓲ ꓤꓶꓻ ꓡꓱ ꓠꓴ ꓔꓯ ꓟꓽ ꓧꓹ ꓙꓰ ꓠꓲꓹ ꓠꓵ ꓥꓳ꓿ ꓤ